ꓬꓰ-ꓢꓴ ꓡꓰ ꓬꓲ ꓔꓯ ꓠꓴ ꓙꓲ ꓓꓲ ꓡꓲ ꓠꓲꓹ ꓫꓵˍ ꓕꓯ ꓠꓽ ꓙꓲ ꓠꓴ ꓙꓳˍ ꓟ ꓪꓴꓽ ꓗꓷ ꓢꓲ ཚོ ꓫꓸ ꓔꓯ ꓖꓶ꓿ ꓖꓳ ꓡꓱ ꓠꓬ ꓟꓴꓽ ꓘꓪ ꓕꓯꓽ ꓢꓲ ꓗꓪ ꓠꓴ ꓠꓽ ꓒꓵꓽ ꓶ ꓙꓳˍ ꓥꓳ꓿ ꓖꓳ ꓡꓱ ꓢꓲ ꓥꓪ ꓔꓯ ꓛꓳ ꓡꓯ ꓐꓯ ꓖꓶˍ ꓡꓳ꓿ ꓟ-ꓕꓲ-ꓕꓴ 19 ꓕꓱ 21 ꓢꓲ ꓗꓪ ꓐꓯˍ ꓟ ꓥ ꓡꓳ꓿ ꓟꓲ ꓠꓯ ꓗꓪ ꓢꓲ ꓒꓽ ꓬꓰ-ꓢꓴ ꓐꓯˍ ꓟ ꓡꓰ ꓐꓰ ꓛꓳ ꓠꓹ ꓟ ꓠꓬ ꓮꓸ ꓓꓲꓽ ꓫꓸ ꓟ ꓥ ꓡꓳ꓿ ꓮ ꓡꓲꓳ ꓐꓯ ꓠꓬ ꓟꓲ ꓠꓯ ཚོ ꓤ ꓟꓬꓽ ꓠꓬꓲ ꓠꓬ ꓟꓲ ꓠꓯ ꓗꓪ ꓟ ꓒꓴ ꓤ ꓫꓵꓻ ꓤ ꓔꓯ ꓖꓴꓽ ꓙꓴꓽ ꓠꓲꓹ ꓫꓵꓸ ꓔꓯ ꓒꓵꓽ ꓶ ꓔꓯ ꓧꓪ ꓔꓬ ꓢꓴ ꓥ ꓡꓳ꓿ ꓢꓳ ꓔꓯ ꓖꓶ ꓗꓷ ꓠꓹ ꓟ ꓕꓽ ꓐꓯ ꓢꓲ ꓟꓬꓽ ꓡ ꓐꓶ ꓡ ꓠꓹ ꓟ ꓓꓰꓽ ꓓꓵꓽ ꓙꓽ ꓔꓬ ꓟ ꓥ ꓡꓳ꓿ ꓕꓱ ꓕꓲ ꓘꓳꓸ ꓗꓪ ꓢꓲ ꓒꓽ ꓬꓰ-ꓢꓴ ꓡꓰ ꓤ ꓖꓴ ꓡꓯꓸ ꓕꓲ ꓕꓲ ꓣꓳ ꓔꓯ ꓐꓯ ꓗꓷ ꓟ ꓠꓬ ꓠꓴ ꓠꓬ ꓙꓲ ꓓꓲ ꓡꓲ ꓠꓲꓹ ꓫꓵˍ ꓕꓯ ꓠꓽ ꓞꓳ ꓓꓰꓽ ꓢ ꓙꓲ ꓟꓵ ꓢꓷꓸ ꓥꓳ ꓐꓯ ꓠꓴ ꓙꓳˍ ꓟ ꓮꓽ ꓙꓵ ꓪꓴꓽ ꓗꓷ ꓢꓲ ꓠꓲ ꓞꓳ ꓫꓸ ꓔꓯ ꓖꓶ꓿ ꓖꓳ ꓡꓱ ꓬꓰ ꓠꓬ ꓟꓴꓽ ꓗꓪ ꓓꓯꓽ ꓢꓲ ꓗꓪ ꓠꓴ ꓒꓵꓽ ꓶ ꓙꓳˍ ꓥꓳ꓿ ꓖꓳ ꓟ ꓡꓰ ꓟꓽ ꓞꓲ ꓥꓪ ꓗꓲꓸ ꓢꓲ ꓗꓪ ꓛꓳ ꓡꓰ ꓐꓰ ꓢꓲ ꓒꓽ ꓬꓰ-ꓢꓴ ꓡꓰ ꓕꓱ ꓡꓱ ꓐꓯ ꓕꓯ ꓞꓳ ꓡꓯꓸ ꓕꓲ ꓕꓲ ꓣꓳ ꓠꓬ ꓠꓲꓹ ꓟ ꓐꓬ ꓡꓰ ꓢꓲ ꓠꓲ ꓠꓲꓹ ꓟ ꓫꓸ ꓫꓸ ꓐꓰ ꓙꓲ ꓗꓷꓳ ꓐꓰ ꓕꓱ ꓡꓱ ꓐꓯˍ ꓡꓳ꓿ ꓮ ꓡꓲꓳ ꓐꓯ ꓠꓬ ꓬꓲ ꓠꓬ ꓒꓴ ꓤ ꓫꓵꓻ ꓤ ꓮꓽ ꓟꓬꓹ ꓙꓳ ꓢꓴ ꓥ ꓡꓳ꓿ ꓬꓲ ꓓꓵꓽ ꓙꓽˍ ꓟ ꓠꓬ ꓕꓱ ꓡꓱ ꓟꓽ ꓥ꓿ ꓬꓲ ꓠꓬ ꓕꓲ ꓐꓱ ꓠꓽ ꓠꓲ ꓖꓶ ꓐ ꓡ ꓐꓷˍ ꓥꓳ꓿ ꓖꓳ ꓡꓱ ꓥ ꓟꓲ ꓮꓽ ꓙꓵ ꓠꓽ ꓠꓲ ꓖꓶ ꓟꓽ ꓐ ꓡ꓿ ꓖꓳ ꓡꓱ ꓟ ꓡꓰ ꓟꓽ ꓞꓲ ꓢꓲ ꓒꓽ ꓬꓰ-ꓢꓴ ꓗꓲꓸ ꓬꓲ ꓢꓲ ꓗꓪ ꓛꓳ ꓡꓰ ꓐꓰ ꓢꓲ ꓒꓽ ꓬꓰ-ꓢꓴ ꓡꓰ ꓕꓱ ꓡꓱ ꓐꓯˍ ꓟ ꓥ ꓡꓳ꓿ ꓖꓳ ꓡꓱ ꓠꓬꓲ ꓬꓲ ꓠꓬ ꓠꓲꓹ ꓟ ꓫꓸ ꓢꓲ ꓠꓲ ꓠꓲꓹ ꓟ ꓐꓬ ꓡꓰ ꓢꓲ ꓡꓽ ꓚꓬꓹ ꓟ ꓥ ꓡꓳ꓿ ꓠꓬꓲꓸ ꓠꓬꓲ ꓢꓲꓽ ꓫꓬ ꓢꓴ ꓐꓴ ꓕꓲ ꓐꓱ ꓠꓬ ꓕꓱ ꓟ ꓡꓰ ꓐꓰ ꓥ ꓡꓳ꓿ ꓬꓲ ꓐꓹ ꓐ ꓟꓹ ꓟ ꓖꓴꓽ ꓙꓴꓽ ꓠꓲꓹ ꓫꓵ ꓮꓽ ꓙꓵ ꓔꓯ ꓡꓳ ꓗꓷ ꓢꓲ ꓬꓲ ꓟꓶꓽ ꓗꓪ ꓬꓲ ꓐꓹ ꓐ ꓡꓰ ꓖꓶ ꓔ ꓟ ꓬꓲ ꓖꓪꓽ ꓟ ꓮꓽ ꓙꓵ ꓔꓯ ꓥ ꓟꓲ ꓖꓶ ꓗꓷ ꓢꓲ ꓪꓴ-ꓢ ꓗꓲꓸ ꓠꓬꓲꓸ ꓢꓳ ꓗ ꓛꓳˍ ꓡꓳ꓿ ꓠꓬꓲꓸ ꓠꓬꓲ ꓣꓳꓽ ꓓꓵꓽ ꓙꓽ ꓠꓬꓲ ꓔ ꓟ ꓣꓳꓽ ꓮ ꓟꓬꓱ ꓗꓪ ꓛꓲ ꓪꓴ-ꓢ ꓐꓲ ꓶ ꓬꓰ ꓐ ꓡꓯ꓿ ꓢꓲ ꓒꓽ ꓬꓰ-ꓢꓴ ꓡꓰ ꓐꓯˍ ꓟ ꓡꓰ ꓐꓰ ꓬꓰ ꓐ ꓡꓯ꓾ ꓖꓶ ꓐ ꓡꓯ꓿ ꓮ ꓟꓬꓱ ꓗꓪ ꓛꓲ ꓕꓲ ꓐꓶꓽ ꓥ꓾ ꓮꓽ ꓙꓵ ꓥ꓾ ꓟꓽ ꓥ ꓠꓬ ꓕꓲ ꓢꓯꓸ ꓥ꓾ ꓢꓲ ꓒꓽ ꓬꓰ-ꓢꓴ ꓗꓲꓸ ꓠꓬꓲꓸ ꓢꓲ ꓗꓪ ꓛꓳ ꓐ ꓡꓯ꓿ ꓕꓱ ꓟ ꓔꓯ ꓣꓳꓽ ꓓꓵꓽ ꓙꓽ ꓠꓬꓲ ꓓꓴ ꓬꓰ ꓡꓯ꓿